ꓧꓪ ꓧꓪ ꓠꓬꓲ ꓠꓬꓲ ꓟꓬꓱ ꓓꓳꓽ ꓓꓳ ꓢꓴ ꓚꓱꓹ ꓚ ꓟꓸ ꓖꓶˍ ꓟ ꓛꓱꓽ ꓗꓪ ꓠꓬ ꓮ-ꓣꓲ-ꓢꓴ-ꓔꓴ-ꓔꓯ ꓟꓸ ꓟꓲ ꓔꓯ ꓟꓳꓼ ꓠ ꓠꓹ ꓓꓴ ꓬꓲꓼ ꓡꓯ꓿ ꓬꓲ ꓠꓬ ꓓꓵꓽ ꓙꓽ ꓠꓲꓹ ꓔꓯ ꓟꓳꓼ ꓢꓷꓸ ꓠꓲ ꓙꓳ ꓒ ꓩꓲ-ꓡꓳ-ꓢꓳ-ꓩ ꓥ ꓢꓲ ꓪ ꓔꓲ ꓮ-ꓡꓯ-ꓜ-ꓓꓵ ꓬꓲ ꓟꓸ ꓒ ꓟꓲ ꓥ ꓡꓳ꓿ ꓬꓲ ꓔꓯ BC 384 ꓕꓯ ꓖꓶ-ꓣꓲ ꓗꓴꓷꓼ ꓢꓲ-ꓔ-ꓖꓲ-ꓣ ꓗꓪ ꓦꓵꓻ ꓔ ꓡꓳ꓿ ꓬꓲ ꓐꓹ ꓐ ꓠꓬ ꓠꓲ-ꓗꓳ-ꓟ-ꓘꓷ ꓥ ꓡꓳ꓿ ꓬꓲ ꓐꓹ ꓐ ꓠꓲ-ꓗꓳ-ꓟ-ꓘꓷ ꓠꓬ ꓬꓲ ꓔꓯ ꓮ-ꓣꓲ-ꓢꓴ-ꓔꓴ-ꓔꓯ ꓐꓰ ꓟꓬꓱꓽ ꓖꓶˍ ꓡꓳ꓿ ꓮ-ꓣꓲ-ꓢꓴ-ꓔꓴ-ꓔꓯ ꓐꓯ ꓟ ꓠꓬ ꓜꓲ-ꓓꓲ-ꓡꓲ-ꓬ ꓟ ꓔꓷꓹ ꓙꓱꓼ ꓐꓰ ꓐꓯ ꓟ ꓥ ꓡꓳ꓿ ꓬꓲ ꓐꓹ ꓐ ꓠꓬ ꓟꓯꓼ-ꓢꓲ-ꓓꓳ ꓪ ꓔꓲ ꓮꓸ-ꓕꓯ ꓬꓲ ꓠꓻ ꓫꓬꓹ ꓒ ꓥ ꓡꓳ꓿ ꓠꓻ ꓫꓬꓹ ꓒ ꓬꓲ ꓤ ꓥ ꓟ ꓕꓲ ꓡꓰ ꓐꓰ ꓬꓲ ꓠꓬ ꓬꓲ ꓐꓹ ꓐ ꓬꓲ ꓔꓬ ꓟ ꓟꓬꓱꓽ ꓗꓪ ꓬꓲ ꓠꓻ ꓗꓷ ꓡꓰꓳ꓿ ꓖꓳ ꓡꓱ ꓥ ꓟꓲ ꓬꓲ ꓠꓬ ꓠꓯꓸ ꓞꓲ ꓙꓱ ꓗꓪ ꓠꓲꓹ ꓟ ꓟꓽ ꓙꓳ꓿ ꓬꓲ ꓞꓲꓼ 18 ꓘꓳꓼ ꓛꓳ ꓡ ꓕꓯ ꓒꓡꓰ-ꓕꓳ ꓮ-ꓘꓯ-ꓓꓯ-ꓟꓲ ꓢꓳ ꓦꓲ ꓗꓪ ꓢꓷꓸ ꓠꓲꓹ ꓢꓳ ꓣꓴ ꓠꓹ ꓟ ꓰ-ꓔꓯ ꓗꓪ ꓚꓵ ꓙꓰˍ ꓡꓳ꓿ ꓬꓲ ꓠꓬ BC 348 ꓐꓰ 347 ꓕꓯ ꓡꓳ ꓒꓱ ꓕꓲ ꓟ ꓗꓪ ꓬꓲ ꓘꓳꓼ 20 ꓘꓳꓼ ꓞꓲ ꓔꓬ ꓗꓷꓳ꓿ BC 343 ꓘꓳꓼ ꓦ-ꓟꓲ-ꓬ ꓫꓵꓻ ꓗꓷ ꓗꓸ ꓠꓯ ꓟꓯꓼ-ꓢꓲ-ꓓꓳ ꓗꓪ ꓟ ꓩꓲ-ꓡꓲ ꓠꓬꓲ ꓠꓬ ꓬꓲ ꓤ ꓮ-ꓡꓯ-ꓜ-ꓓꓵ ꓔꓯ ꓢꓷꓸ ꓠꓲꓹ ꓟꓸ ꓖꓶ ꓠꓹ ꓟ ꓐꓱ ꓶ ꓮ-ꓣꓲ-ꓢꓴ-ꓔꓴ-ꓔꓯ ꓔꓯ ꓘꓴꓻˍ ꓡꓳ꓿ ꓮ-ꓣꓲ-ꓢꓴ-ꓔꓴ-ꓔꓯ ꓠꓬ ꓟꓯꓼ-ꓢꓲ-ꓓꓳ ꓪ ꓔꓲ ꓙꓵꓽ ꓪ ꓙꓳ ꓢꓴ ꓢꓳꓸ ꓤ ꓐꓴ ꓔꓯ ꓧꓳꓹ ꓪꓴꓸ ꓟꓳꓻ ꓢꓴ ꓒꓵꓽ ꓡ ꓗꓷꓳ꓿ ꓕꓱ ꓗꓪ ꓬꓲ ꓠꓬ ꓮ-ꓡꓯ-ꓜ-ꓓꓵ ꓔꓯ ꓡꓰ ꓟꓽ ꓞꓲ ꓡ ꓠꓹ ꓟ ꓝꓲ ꓗꓪ ꓪ ꓔꓲ ꓒꓵꓽ ꓡ ꓢꓴ ꓘꓽ-ꓢꓲ-ꓓ ꓐꓰ ꓕꓳ-ꓡꓯ-ꓠꓲ ꓐꓴ ꓔꓯ ꓟꓸ ꓖꓶ ꓢꓴˍ ꓟꓲ ꓥ ꓡꓳ꓿ ꓮ-ꓡꓯ-ꓜ-ꓓꓵ ꓔꓯ ꓟꓸ ꓖꓶ ꓢꓴ ꓕꓲ ꓣꓳ ꓥ ꓟ ꓪꓴꓸ ꓠꓬꓲ ꓗꓴꓷꓼ ꓐꓶ ꓓꓴ ꓕꓲ ꓛꓳꓽ ꓔꓯ ꓓꓶꓽ ꓧꓪꓸ ꓡꓰ ꓠꓹ ꓟ ꓢꓯꓼ ꓖꓶ ꓗꓷꓳ꓿ BC 335 ꓘꓳꓼ ꓕꓯ ꓬꓲ ꓠꓬ ꓮ-ꓓꓯ ꓗꓪ ꓬꓲꓼ ꓡ ꓗꓷ ꓗꓸ ꓠꓯ 12 ꓘꓳꓼ ꓡꓱ ꓡꓯꓼ-ꓜꓲ-ꓬꓰ ꓐꓰ ꓟꓬꓱꓽ ꓔ ꓟ ꓢꓳ ꓦꓲ ꓔꓯ ꓫꓬꓹ ꓔꓶ ꓗꓷꓳ꓿ ꓮ-ꓣꓲ-ꓢꓴ-ꓔꓴ-ꓔꓯ ꓠꓬ ꓬꓲ ꓢꓳꓸ ꓤ ꓐꓴ ꓔꓯ ꓮ-ꓢꓴ-ꓕꓳ-ꓠꓳ-ꓟꓲ꓾ ꓜꓴ-ꓡꓳ-ꓙꓲ꓾ ꓙꓲ-ꓳ-ꓖ-ꓣ-ꓩꓲ꓾ ꓙꓲ-ꓳ-ꓡꓳ-ꓙꓲ꓾ ꓩꓲ-ꓜꓲ꓾ ꓮ-ꓠ-ꓕꓳ-ꓟꓲ ꓐꓰ ꓠꓱꓸ ꓐꓯꓼ ꓢꓷꓸ ꓠꓲꓹ ꓙꓱꓽ ꓮꓽ ꓟꓬꓹ ꓔꓯ ꓢꓳ ꓣꓴ ꓝꓲˍ ꓡꓳ꓿ ꓮ-ꓣꓲ-ꓢꓴ-ꓔꓴ-ꓔꓯ ꓠꓬ ꓕꓳ ꓶ 170 ꓑꓶ ꓐꓳ ꓗꓷ ꓢꓲ ꓗꓳꓸ ꓟꓸ ꓘꓴ ꓗꓪ ꓟ 47 ꓑꓶ ꓠꓬ ꓬꓲ ꓘꓳꓼ 2000 ꓘꓳꓼ ꓟꓽ ꓛꓵ ꓓꓻˍ ꓟ ꓥ ꓡꓳ꓿ ꓮ-ꓣꓲ-ꓢꓴ-ꓔꓴ-ꓔꓯ ꓠꓬ ꓞꓳ ꓡꓲ ꓪꓽ ꓚꓱꓹ꓾ ꓢꓯꓼ-ꓗꓳ-ꓡꓳ-ꓙꓲ꓾ ꓶꓻ ꓡꓯꓼ ꓬꓲꓼ ꓚꓱꓹ꓾ ꓙꓵꓻ ꓠꓲꓹ ꓚꓱꓹ꓾ ꓗꓴꓷꓼ ꓙꓴꓽ ꓚꓱꓹ ꓐꓰ ꓘꓶꓽ ꓐꓲ ꓠ ꓫꓸ ꓕꓱ ꓚꓱꓹ ꓐꓴ ꓔꓯ ꓐꓳ ꓗꓷꓳ꓿ ꓮ-ꓣꓲ-ꓢꓴ-ꓔꓴ-ꓔꓯ ꓠꓬ ꓬꓲ ꓕꓲ ꓤꓶꓻ ꓡꓱꓸ ꓗꓪ ꓠꓬꓲꓽ ꓧꓪ ꓡꓯꓼ ꓒꓯꓹ ꓚ ꓗꓷꓳ꓿ ꓓꓽ ꓪꓴꓸ ꓕꓯ ꓠꓬ ꓒꓲ-ꓓꓲ-ꓬꓰ ꓟꓬꓱꓽ ꓔ ꓟ ꓤ ꓟꓶ ꓤ ꓐꓰ ꓥ ꓡꓳ꓿ ꓬꓲ ꓪꓽ ꓠꓬꓲꓽ ꓫꓵꓸ ꓔꓯ ꓮꓸ ꓟꓲ ꓕꓲ ꓣꓳ ꓛꓳ ꓡ ꓗꓷꓳ꓿ ꓝꓮꓲ ꓕꓲ ꓧꓪ ꓠꓬ ꓦ-ꓒꓲ-ꓡꓲ ꓮꓳ ꓢꓲ-ꓔꓷ-ꓙꓬ-ꓣ ꓐꓰ ꓡꓯꓼ ꓒꓯꓹ ꓚ ꓖꓶ ꓢꓲ ꓬꓲ ꓪꓽ ꓐꓴ ꓔꓯ ꓤ ꓕꓲ ꓫꓵꓸ ꓦꓵꓻ ꓗꓷꓳ꓿ ꓬꓲ ꓠꓬ BC 322 ꓕꓯ ꓬꓴ-ꓐꓳ-ꓬ ꓗꓪ ꓫꓵꓻ ꓗꓷꓳ꓿ ꓖꓳ ꓕꓯ ꓬꓲ ꓞꓲꓼ ꓠꓬ 62 ꓘꓳꓼ ꓥ ꓡꓳ꓿ ꓬꓲ ꓐꓯ ꓔ ꓟ ꓐꓯ ꓘꓶ ꓠꓬ ꓟꓬꓱꓽ ꓘꓴꓽ ꓗꓪ ꓗꓸ ꓛꓬ ꓟ ꓠꓬ ꓬꓲ ꓔꓬ ꓟ ꓟꓬꓱꓽ ꓐꓱ ꓶ ꓚꓳ ꓓꓰ ꓡꓰ ꓝꓲˍ ꓡꓳ ꓐꓯ ꓟ ꓥ ꓡꓳ꓿ ꓕꓱ ꓟ ꓠꓬ ꓚ ꓟꓲꓽ ꓗꓪ ꓟꓬꓱꓽ ꓓꓳꓽ ꓙꓳ ꓢꓴ ꓮ-ꓣꓲ-ꓢꓴ-ꓔꓴ-ꓔꓯ ꓚꓱꓹ ꓥ ꓡꓳ꓿ ꓠꓽ ꓠ ꓘꓳ ꓣꓴ ꓢꓴ ꓮꓽ ꓚꓵ ꓔꓯ ꓮꓽ ꓘꓶꓸ ꓫꓸ ꓟꓳ꓿